ꓤ ꓟꓶ ꓝꓲˍ ꓟ ꓗ ꓫꓵ ꓔꓯ ꓮꓽ ꓙꓵ ꓢꓴ ꓒꓵꓽ ꓢꓲ ꓬꓲꓼ ꓖꓴ ꓔꓯ ꓟꓽ ꓫꓬ ꓔ ꓗꓷ ꓡꓰ ꓝꓲ꓿ ꓟꓽ ꓢꓲ ꓟꓽ ꓫꓬ ꓬꓰ ꓢꓴˍ ꓐꓰ ꓦꓬꓼ ꓚꓴ ꓧꓪ ꓢꓴ ꓮꓽ ꓙꓵ ꓔꓯ ꓪꓴ-ꓢ ꓡꓰ ꓐꓯ ꓟꓴ ꓘꓶꓽˍ ꓥꓳ ꓓꓴ꓿ ꓔꓯ ꓮꓽ ꓟ ꓔꓯ ꓡꓯꓼ ꓒꓯꓹ ꓝꓸ ꓗꓷ ꓔ ꓠꓬ꓾ ꓮꓽ ꓟ ꓔꓯ ꓪꓵꓼ ꓔ ꓠꓬ ꓢꓲꓽ ꓢꓲ ꓫꓬ ꓫꓬ ꓞꓳ ꓙꓳ ꓕꓱ ꓡꓱ ꓐꓯˍ ꓥꓳ꓿ ꓬꓲꓼ ꓖꓴ ꓔꓯ ꓟꓽ ꓫꓬ ꓔ ꓗꓷ ꓡꓰ ꓝꓲ ꓐꓯˍ ꓕꓯ ꓠꓴ ꓡꓯꓼ ꓒꓯꓹ ꓝꓸ ꓔ ꓟ ꓟꓽ ꓥ ꓕꓲ ꓣꓳ ꓟ ꓕꓽ ꓕꓲ ꓕꓽ ꓔ ꓕꓱ ꓡꓱ ꓐꓯˍ ꓕꓲ ꓘꓶꓽ ꓥꓳ꓿ ꓤ ꓟꓶ ꓤ ꓔꓯ ꓗꓷ ꓕꓱ ꓡꓱ ꓐꓯˍ ꓫꓵ꓾ ꓞꓳ ꓑ ꓤ ꓔꓯ ꓟꓲ ꓕꓱ ꓡꓱ ꓐꓯˍ ꓫꓵ꓿ ꓠꓱꓸ ꓐꓯꓼ ꓢꓴ ꓐꓰ ꓔꓯꓹ ꓔ ꓗꓷ ꓠꓬ ꓟꓽ ꓫꓬ ꓗꓷ ꓡꓰ ꓝꓲ ꓐꓯˍ ꓫꓵ꓿ ꓟꓽ ꓫꓬ ꓗꓷ ꓡꓰ ꓝꓲ ꓟ ꓕꓱ ꓟ ꓔꓯ ꓠꓬ ꓪꓴ-ꓢ ꓡꓰ ꓮ ꓡꓲ ꓬꓰˍ ꓥꓳ ꓐꓯˍ ꓐꓯ ꓟꓴ ꓘꓶꓽˍ ꓥꓳ ꓓꓴ꓿ ꓐꓯ ꓟꓴ ꓗꓪ ꓐꓰ ꓟꓽ ꓡꓲ ꓙꓰ ꓕꓱ ꓐꓯˍ ꓫꓵ ꓥ꓿ ꓬꓲ-ꓩꓴ-ꓢꓳ ꯊꓳ 5 ꓕꓱ 27 ꓝꓲ ꓗꓪ ꓠꓬ ꓕꓱ ꓡꓱ ꓐꓯˍ ꓥ꓿ ꓘꓴ ꓜꓲ ꓞꓳ ꓠꓬ ꓜꓰꓽ ꓞꓹ ꓝꓲꓸ ꓞꓹ ꓟ ꓐꓰ ꓠꓱꓸ ꓐꓯꓼ ꓬꓲ ꓐꓽ ꓮꓸ ꓫꓵˍ ꓟꓲ ꓟꓽ ꓙꓳ ꓙꓳ ꓝꓰꓺ ꓕꓽ ꓟ ꓒꓬꓱꓼ ꓡ ꓢꓲ ꓢꓲ ꓒꓽ ꓬꓲ ꓚꓲ ꓛꓬ ꓟꓲ ꓓꓳꓽ ꓙꓳˍ ꓟ ꓘꓴ ꓜꓲ ꓞꓳ ꓔꓯ ꓘꓴꓻ ꓣꓴ ꓟꓶ ꓡꓰ ꓝꓲ ꓠꓹ ꓟ ꓥ ꓡꓳ꓿ ꓠꓬꓲꓸ ꓠꓬꓲ ꓣꓳ ꓔꓯ ꓠꓬ ꓘꓴ ꓜꓲ ꓞꓳ ꓐꓯˍ ꓬꓰ꓿ ꓮ ꓕꓯ ꓮꓸ ꓫꓵ ꓬꓲ ꓐꓽ ꓟꓽ ꓙꓳ ꓐꓯ ꓕꓯ ꓠꓬ ꓮꓸ ꓫꓵ ꓜꓰꓽ ꓞꓹ ꓝꓲꓸ ꓞꓹ ꓓꓴ ꓠꓲꓹ ꓒꓳꓹ ꓠꓲꓹ ꓙꓰˍ ꓟ ꓪꓴ-ꓢ ꓟꓲꓽ ꓙꓬ ꓗꓪ ꓪꓴ-ꓢ ꓟꓽ ꓠꓲꓹ ꓒꓴˍ ꓟ ꓮꓸ ꓫꓵˍ ꓟꓲ ꓟꓽ ꓙꓳ ꓙꓳ ꓫꓬꓻ ꓡꓰ ꓢꓲ ꓠꓬꓲ ꓢꓲ ꓒꓽ ꓬꓰ-ꓢꓴ ꓠꓬ ꓟꓲ ꓓꓳꓽ ꓙꓳˍ ꓟ ꓘꓴ ꓜꓲ ꓞꓳ ꓔꓯ ꓘꓴꓻ ꓣꓴ ꓟꓶ ꓡꓰ ꓝꓲ ꓠꓲꓹ ꓫꓵˍ ꓓꓴ꓿ ꓠꓴ ꓐꓰ ꓥꓪ ꓠꓬ ꓪꓴ-ꓢ ꓟꓲꓽ ꓙꓬ ꓗꓪ ꓟꓲ ꓓꓳꓽ ꓙꓳˍ ꓟ ꓡ ꓞꓳ ꓒꓬꓱꓼ ꓡ ꓕꓯ ꓬꓰ-ꓢꓴ ꓡꓰ ꓣꓳ ꓔꓯ ꓕꓱ ꓡꓱ ꓘꓴꓻ ꓣꓴ ꓟꓶ ꓡꓰ ꓕꓯ ꓥꓪ ꓟꓯꓸ ꓡꓯꓸ ꓟ ꓠꓬ ꓕꓱ ꓟ ꓥꓳ꓿ ꓢꓲꓽ ꓢꓲ ꓫꓬ ꓛꓬ ꓦ ꓡꓱ ꓐꓳ ꓐꓳ ꓐꓰ ꓞꓳ ꓙꓳ ꓔꓬ ꓟ ꓠꓬ ꓕꓱ ꓟ ꓥꓳ ꓐꓰ ꓪꓴ-ꓢ ꓔꓯ ꓬꓲ ꓕꓱ ꓡꓱ ꓡꓯꓼ ꓙꓱ ꓖꓶˍ ꓕꓯ ꓠꓬ ꓟꓲ ꓓꓳꓽ ꓙꓳˍ ꓥꓳ꓿ ꓪꓴ-ꓢ ꓠꓬ ꓕꓱ ꓡꓱ ꓒꓬꓱꓼ ꓡ ꓝꓲ ꓠꓲꓹ ꓫꓵˍ꓾ ꓠꓴ ꓔꓯˍ ꓟꓲ ꓕꓱ ꓡꓱ ꓒꓬꓱꓼ ꓡ ꓝꓲ ꓠꓲꓹ ꓫꓵˍ꓾ ꓥꓪ ꓔꓯˍ ꓟꓲ ꓕꓱ ꓡꓱ ꓒꓬꓱꓼ ꓡ ꓝꓲ ꓠꓲꓹ ꓫꓵˍ ꓥ꓿ ꓖꓳ ꓡꓱ ꓠꓬꓲ ꓬꓲ ꓟꓶ ꓕꓲ ꓝꓲꓸ ꓗꓪ ꓕꓱ ꓡꓱ ꓐꓯˍ ꓥꓳ ꓥ꓿ 1 ꓘꓳ-ꓡꓱ-ꯊꓴ ꓕꓳ ꓶ 6 ꓕꓱ 18 ꓗꓪ ꓐꓰ 20 ꓗꓪ ꓕꓱ ꓡꓱ ꓐꓯˍ ꓥ꓿ ꓟꓽ ꓢꓲꓽ ꓟꓽ ꓫꓬ ꓟ ꓔꓯ ꓐꓰ ꓛꓰꓹ ꓙꓰ꓿ ꓔꓯ ꓟꓽ ꓢꓲꓽ ꓟꓽ ꓫꓬ ꓟ ꓐꓯ ꓔꓯ ꓦꓬꓼ ꓚꓳ ꓧꓪ ꓟ ꓗꓳ ꓓꓱꓽ ꓪꓴꓽˍ ꓟ ꓕꓱ ꓟ ꓔꓯ ꓐꓰ ꓛꓰꓹ ꓙꓰ ꓐꓯˍ ꓫꓵ꓿ ꓦ ꓡꓱ ꓢꓴ ꓔꓯ ꓐꓯ ꓔꓬ ꓥ꓿ ꓖꓳ ꓗꓪ ꓕꓽ ꓔꓬ ꓐꓯˍ ꓫꓵ꓿ ꓠꓲꓸ ꓐꓯꓼ ꓗꓪ ꓙꓰˍ ꓐꓯˍ ꓫꓵ꓿ ꓛꓰꓹ ꓙꓰˍ ꓐꓯˍ ꓫꓵ ꓥ꓿ ꓖꓳ ꓡꓱ ꓬꓰ ꓢꓴ ꓔꓯ ꓐꓰ ꓕꓽ ꓔ ꓔꓬ ꓛꓰꓹ ꓙꓰ꓿ ꓞꓳ ꓤ ꓡꓰ ꓬꓰˍ ꓟ ꓠꓱꓸ ꓐꓯꓼ ꓮꓸ ꓫꓵ ꓝꓴꓲˍ ꓟꓲ ꓚꓲ ꓛꓬ ꓗꓳ ꓓꓱꓽ ꓔꓯ ꓛꓬꓸ ꓟ ꓟꓽ ꓥ꓿ ꓟꓽ ꓢꓲꓽ ꓟꓽ ꓫꓬ ꓟ ꓬꓰ ꓢꓴ ꓠꓽ ꓚꓲ ꓛꓬ ꓗꓳ ꓓꓱꓽ ꓔꓯ ꓛꓬꓸ ꓟ ꓝꓴꓲ ꓬꓰˍ ꓟ ꓥ ꓡꓳ꓿ ꓮ ꓡꓯ ꓟꓽ ꓢꓲꓽ ꓟꓽ ꓫꓬ ꓬꓰˍ ꓟ ꓗꓳ ꓓꓱꓽ ꓟ ꓦꓬꓼ ꓛꓳꓽ ꓧꓪ ꓟ ꓕꓱ ꓟ ꓠꓬ ꓗꓳ ꓓꓱꓽ ꓕꓱ ꓟ ꓔꓯ ꓛꓬꓻ ꓡꓰ ꓝꓲˍ ꓙꓳ꓿ ꓣꓳ ꓗꓳ ꓓꓱꓽ ꓕꓱ ꓟ ꓮ ꓕꓯ ꓪꓴ-ꓢ ꓠꓬ ꓟꓽ ꓠꓲꓹ ꓒꓴ ꓛꓬꓻ ꓡꓰ ꓟ ꓔꓯ ꓟꓽ ꓠꓲꓹ ꓒꓴ ꓫꓵ ꓑꓶꓸ ꓓꓴ ꓐꓯ ꓕꓯ 19 ꓝꓲꓸ ꓗꓪ ꓕꓱ ꓡꓱ ꓐꓯˍ ꓥ꓿ ꓝꓮꓲ ꓠꓬ ꓠꓴ ꓪꓽ ꓗꓳ ꓓꓱꓽ ꓠꓬ ꓪꓴ-ꓢ ꓡꓰ ꓪꓴ-ꓢ ꓗꓪ ꓐꓰ ꓘꓴꓻ ꓣꓴ ꓟꓶ ꓠꓹ ꓟ ꓢꓲꓽ ꓫꓬ ꓟ ꓦ ꓬꓲ ꓦꓲ ꓟꓽ ꓥ ꓡ꓿ ꓠꓴ ꓠꓯꓸꓼ ꓗꓪ ꓪꓴ-ꓢ ꓦ ꓔꓬ ꓢꓲꓽ ꓫꓬ ꓟ ꓦ ꓔꓬ꓾ ꓥꓪ ꓠꓯꓸꓼ ꓗꓪ ꓪꓴ-ꓢ ꓦ ꓔꓬ ꓢꓲꓽ ꓫꓬ ꓟ ꓦ ꓔꓬ꓾ ꓪꓴ-ꓢ ꓬꓲ ꓶ ꓥ ꓠꓴ꓿ ꓠꓴ ꓗꓳ ꓓꓱꓽ ꓗꓷ ꓠꓴ ꓔꓯ ꓟ ꓟꓽ ꓥ꓾ ꓥꓪ ꓔꓱ ꓗꓳ ꓓꓱꓽ ꓗꓷ ꓥꓪ ꓔꓯ ꓟ ꓟꓽ ꓥ꓾ ꓪꓴ-ꓢ ꓔꓯ ꓟ ꓥ꓾ ꓪꓴ-ꓢ ꓦ ꓔꓬ ꓠꓹ ꓟ ꓐꓱ ꓶ ꓥ ꓠꓴ꓿ ꓖꓳ ꓟ ꓑꓶꓸ ꓓꓴ ꓠꓴ ꓚꓲ ꓛꓬ ꓠꓬ ꓠꓴ ꓶ ꓟꓽ ꓥ ꓠꓴ꓿ ꓥꓪ ꓠꓬ ꓥꓪ ꓔꓯ ꓟ ꓟꓽ ꓥ ꓫꓵ꓾ ꓙꓲ-ꓢꓴ ꓔꓯ ꓟ ꓥ ꓫꓵ꓿ ꓠꓴ ꓖꓶ ꓠꓴ ꓔꓯ ꓟ ꓟꓽ ꓥ꓾ ꓙꓲ-ꓢꓴ ꓔꓯ ꓟ ꓥ ꓫꓵ꓿ ꓠꓴ ꓗꓳ ꓓꓱꓽ ꓗꓪ ꓪꓴ-ꓢ ꓟꓲ ꓓꓳꓽ ꓓꓳ ꓡ ꓝꓲ ꓐꓯˍ ꓟ ꓕꓱ ꓟ ꓔꓯ ꓐꓯˍ ꓫꓵ꓿ 20 ꓝꓲꓸ ꓗꓪ ꓕꓱ ꓡꓱ ꓐꓯˍ ꓥ꓿ ꓮ ꓡꓲꓳ ꓐꓯ ꓠꓬ ꓠꓴ ꓪꓽ ꓠꓽ ꓒꓵꓽ ꓡꓰ ꓪꓴ ꓔ ꓟ ꓥ ꓡꓳ꓿ ꓖꓳ ꓡꓱ ꓠꓬꓲ ꓠꓴ ꓪꓽ ꓗꓳ ꓓꓱꓽ ꓗꓪ ꓪꓴ-ꓢ ꓟꓲ ꓓꓳꓽ ꓓꓳ ꓡ ꓝꓲ꓿ ꓒꓵꓽ ꓡꓰ ꓪꓴ ꓔ ꓐꓯ ꓕꓯ ꓒꓴ ꓟꓽ ꓥ ꓫꓵ ꓟꓽ ꓥ ꓥ꓿ ꓮꓸ ꓫꓵ ꓔꓯ ꓐꓯ ꓔꓬ ꓢꓲ ꓒꓽ ꓬꓰ-ꓢꓴ ꓬꓲ ꓫꓵꓽ ꓕꓱ ꓟ ꓔꓯ ꓐꓯˍ ꓫꓵ꓿ ꓢꓲ ꓒꓽ ꓬꓰ-ꓢꓴ ꓬꓲ ꓚꓲ ꓛꓬ ꓢꓯꓼ ꓟꓬ ꓡꓰ ꓪꓴ ꓔ ꓫꓵ꓾ ꓬꓲ ꓫꓵꓽ ꓡꓰ ꓪꓴ ꓔ ꓫꓵ꓿ ꓒꓴ ꓡꓰ ꓪꓴ ꓟꓶ ꓟꓽ ꓓ ꓥ꓿ ꓕꓲ ꓟꓲ ꓠꓯ ꓡꓱꓸꓼ ꓗꓪ ꓟ ꓒꓴ ꓖꓳ ꓟ ꓡꓰ ꓢꓲ ꓒꓽ ꓬꓰ-ꓢꓴ ꓬꓲ ꓫꓵꓽ ꓔꓯ ꓪꓴ ꓟꓶ ꓟꓽ ꓓ꓿ ꓣꓳ ꓔꓯ ꓖꓳ ꓡꓱ ꓫꓵꓽ ꓒꓵꓽ ꓫꓵꓽ ꓡꓰ ꓪꓴ ꓔ ꓫꓵꓽ ꓥ꓿ ꓪꓴ-ꓢ ꓬꓲ ꓶ ꓥ꓾ ꓬꓲ ꓦ ꓔꓬ ꓠꓹ ꓟ ꓐꓱ ꓶ ꓥ꓾ ꓬꓲ ꓐꓱ ꓶ ꓢꓲꓽ ꓢꓲꓽ ꓫꓬ ꓫꓬ ꓞꓳ ꓙꓳ ꓠꓹ ꓟ ꓐꓱ ꓶ ꓥ꓿ ꓣꓳ ꓗꓳ ꓓꓱꓽ ꓗꓪ ꓐꓰ ꓪꓴ-ꓢ ꓬꓲ ꓟꓲ ꓓꓳꓽ ꓓꓳ ꓡ ꓝꓲ ꓕꓱ ꓡꓱ ꓐꓯˍ ꓥ ꓥ꓿ ꓖꓳ ꓡꓱ ꓠꓬꓲ ꓟꓸ ꓟꓲ ꓕꓱ ꓟ ꓔꓯ ꓠꓴ ꓪꓽ ꓟꓲ ꓓꓵꓽ ꓙ ꓠꓬꓲ ꓟꓸ ꓟꓲ ꓗꓪ ꓙꓳˍ ꓥ꓿ ꓘꓶꓽ ꓫꓵꓽ ꓡꓯꓼ ꓖꓴ ꓙꓳˍ꓾ ꓘꓶꓽ ꓫꓵꓽ ꓫꓵꓽˍ ꓟꓲ ꓙꓳˍ꓿ ꓠ ꓡꓳꓸ ꓢꓲ ꓒꓵꓽ ꓚꓳ ꓢꓴ ꓠꓬ ꓶꓼ ꓙꓳˍ ꓥꓳ꓿ ꓙꓱꓽ ꓘꓶꓽ ꓗꓪ ꓐꓰˍ ꓟꓲ ꓩꓴ ꓗꓷ ꓟꓶˍ ꓥꓳ ꓐꓰ ꓕꓱ ꓡꓱ ꓢꓯꓼ ꓖꓶ ꓠꓲꓹ ꓫꓵˍ ꓡꓳ ꓥ꓿ ꓪ ꓚꓲ ꓡꓰ ꓥꓳ꓿